ꓡꓲ ꓢꓴ ꓐꓴ ꓔꓯ ꓢꓯꓼ ꓖꓶ ꓓꓴ ꓥꓳ ꓡꓰ ꓟꓸ ꓑꓱ ꓠꓲꓹ ꓫꓱ ꓫꓵ ꓮ ꓡꓲ ꓕꓱ ꓓꓴ ꓙꓳˍ ꓟꓸ ꓑ꓿ ꓢꓯꓼ ꓟ ꓠꓽ ꓟꓳ ꓣꓳ ꓖꓶ ꓮꓽ ꓘꓶꓸ ꓟꓽ ꓙꓳˍ ꓕꓽ ꓢꓴ ꓔꓯ ꓖꓶ ꓐꓱ ꓐꓱ ꓖꓴ ꓓꓴ ꓮꓽ ꓘꓶꓸ ꓟꓽ ꓙꓳˍ꓿ ꓖꓳ ꓡꓯ ꓟꓲ ꓚꓴꓽ ꓬꓰ ꓗꓪ ꓚꓳ ꓐꓯ ꓥꓳ ꓐꓯ ꓠꓯ ꓠꓲ ꓥꓪ ꓕꓱ ꓡꓱ ꓡꓯꓼ ꓫꓵ ꓟꓳˍ꓿ ꓣꓳ ꓘꓴꓽ ꓗꓪ ꓢꓯꓼ ꓐꓽ ꓓꓴ ꓖꓶ ꓙꓳˍ ꓟꓳ ꓢꓯꓼ ꓙꓳ ꓓꓴ ꓖꓶ ꓙꓳˍ꓿ ꓠꓲꓹ ꓟ ꓡꓱ ꓓꓴ ꓟ ꓠꓯ ꓠꓲ ꓐꓯ ꓟꓽ ꓛꓵ ꓪ ꓡꓱ ꓫꓵ ꓪ꓿ ꓳ ꓡꓱ ꓥ ꓟꓲ ꓮ ꓟꓶ ꓕꓲ ꓫꓵꓽ ꓫꓵꓽ ꓟꓳꓻ ꓡ ꓓꓴ ꓟ ꓙꓳˍ ꓣꓳ ꓟꓲ ꓚꓱꓸ ꓠꓽ ꓗꓪ ꓥ ꓟꓲ ꓟꓳ ꓜꓲꓼ ꓓꓴ ꓕꓲ ꓟ ꓬꓰ ꓕꓲ ꓦ ꓘꓳꓼ ꓐꓯ ꓢꓲ ꓠꓬꓲ 2017 ꓘꓳꓼ ꓗꓪ ꓥ ꓟꓲ ꓕꓲ ꓧꓪꓹ ꓕꓱ ꓡꓱ ꓬꓰ ꓕꓽ ꓠꓲ ꓥꓪ ꓡꓯꓼ ꓫꓵ ꓕꓱ ꓡꓱ ꓟꓽ ꓪꓳꓹ ꓔꓱꓹ ꓠꓬꓲ ꓔꓬ ꓕꓽ ꓢꓯꓼ ꓐꓽ ꓖꓴ ꓕꓲ ꓟ ꓙꓳˍ ꓟ ꓠꓽ ꓠꓲ ꓕꓲ ꓣꓳ ꓠꓲ ꓕꓲ ꓫꓵꓽ ꓬꓰ ꓡ ꓥꓳ ꓐꓯ ꓳ ꓟ ꓔꓯ ꓘꓳ ꓣꓴ ꓢꓲ ꓠꓴ ꓥ ꓜꓴꓽ ꓡꓯꓼ ꓔꓯ ꓓꓴ ꓟ ꓟꓽ ꓬꓰ ꓬꓰ ꓮ ꓡꓲ ꓟ ꓖꓶ ꓥ ꓚꓲ ꓛꓬ ꓢꓲ ꓫꓬꓹ ꓐꓯ ꓓꓴ ꓕꓲ ꓫꓵꓽ ꓟ ꓔꓴ ꓗꓪ ꓕꓱ ꓡꓱ ꓢꓴ ꓗꓹ ꓓꓴ ꓕꓳ ꓶ ꓕꓲ ꓟ ꓙꓳ ꓐꓯ ꓐꓯ ꓦꓯꓸ ꓑ ꓥ ꓖꓶ ꓥ ꓕꓲ ꓟ ꓠꓴ ꓖꓶ ꓠꓴ ꓕꓲ ꓟ ꓳ ꓡꓱ ꓫꓬꓹ ꓐꓯ ꓐꓷ꓿ ꓮ ꓗꓪ ꓐꓹ ꓑ ꓒ ꓢꓳ ꓓꓴ ꓐꓯ ꓢꓲ ꓠꓲ ꓮ ꓡꓲ ꓥ ꓥꓳ ꓒꓬꓽ ꓐꓯ ꓥꓳ ꓡꓰ ꓢꓴ ꓥꓪ ꓐꓹ ꓑ ꓒ ꓛꓬ ꓮ ꓕꓽ ꓟ ꓔꓯ ꓮꓽ ꓚꓲ ꓐꓲ ꓒꓶꓻ ꓟ ꓕꓽ ꓠꓲ ꓒꓶꓻ ꓟ ꓦ ꓠꓴ ꓟ ꓔꓯ ꓪꓴꓸ ꓡꓰ ꓟꓽ ꓠ ꓠꓹ ꓕꓲ ꓘꓶꓻ ꓡꓰ ꓠꓸ ꓑꓳ ꓟꓽ ꓓꓵꓽ ꓐꓷ꓿ ꓗꓷ ꓕꓯ ꓟ ꓗꓪ ꓚꓳ ꓥꓳꓽ ꓢꓳ ꓓꓴ ꓟꓽ ꓥ꓿ ꓕꓯ ꓟ ꓠꓲ ꓣꓳ ꓔꓯ ꓧꓪꓸ ꓛꓲ ꓓꓴ ꓮꓸ ꓔꓳꓸ ꓝꓲ ꓓꓴ ꓢꓷꓸ ꓟ ꓐꓯ ꓦ ꓕꓯ ꓠꓲ ꓕꓯ ꓟ ꓥ ꓜꓱꓽ ꓟꓽ ꓠ ꓕꓯ ꓟ ꓕꓱ ꓡꓰ ꓔ ꓥ ꓠꓴ ꓕꓱ ꓡꓰ ꓟꓽ ꓐꓯ ꓢꓲ ꓐꓯ ꓖꓰ ꓪ꓿ ꓮ ꓐꓶ ꓕꓳ ꓶ ꓢꓳ ꓐꓯ ꓕꓯ ꓮ ꓖꓯ ꓣꓳ ꓮꓸ ꓫꓵ ꓟꓯꓼ ꓢꓳ ꓧꓪꓽ ꓒꓴ ꓟꓯꓼ ꓖꓰ ꓢꓳ ꓲ-ꓖ-ꓡ ꓟꓯꓼ ꓢꓳ ꓖꓶ ꓠꓲ ꓟꓽ ꓢꓷꓸ ꓔꓳꓸ ꓫꓵꓽ ꓢꓲ ꓢꓳ ꓐꓯˍ ꓡ꓿ ꓠꓴ ꓢꓷꓸ ꓦ ꓓꓴ ꓟ ꓢꓳ ꓟꓽ ꓛꓳ ꓥ꓿ ꓳ ꓐꓯ ꓢꓳ ꓚ ꓖꓶ ꓕꓲ ꓡꓰ ꓐꓯ ꓐꓷ ꓔꓯ ꓥꓳ ꓐꓯ ꓕꓲ ꓐꓱ ꓟ ꓠꓽ ꓠꓲ ꓕꓲ ꓡꓰ ꓬꓲ ꓙꓱꓽ ꓕꓲ ꓟ ꓟ ꓔꓯ ꓐꓹ ꓑ ꓒ ꓬꓲ ꓞꓳ ꓟ ꓬꓲ ꓢꓯꓼ ꓓꓳ ꓫꓱꓽ ꓐꓳ ꓔ ꓠꓲ ꓥꓪ ꓠꓴ ꓔꓶ ꓙꓱꓽ ꓟ ꓠꓽ ꓠꓲ ꓡꓯꓼ ꓒꓯꓹ ꓠꓲ ꓐꓳ ꓟꓽ ꓛꓲ ꓛꓲ ꓬꓲ ꓙꓱꓽ ꓟ ꓠꓲ ꓓꓱꓽ ꓐ ꓡ ꓪꓳ ꓫꓵꓽ real photo, real life ꓥ꓿ ꓪꓳ ꓫꓵꓽ ꓗꓪ ꓚꓳ ꓫꓬꓹ ꓜꓽ ꓠꓬꓲ ꓡꓯ ꓐꓯ ꓕꓽ ꓠꓲ ꓠꓲꓸ ꓐꓯ ꓢꓴ ꓠꓲ ꓠꓲꓹ ꓟ ꓟꓽ ꓢꓷꓸ ꓢꓲ ꓠꓲ ꓮꓽ ꓘꓶꓸ ꓡꓰ ꓠꓲꓹ ꓗꓪ ꓟꓽ ꓫꓵ ꓘꓶꓽ ꓕꓱ ꓫꓬꓼ ꓠꓯ ꓬꓲ ꓟꓶ ꓬꓲ ꓟꓶ ꓮ ꓣꓳ ꓠꓲ ꓐꓯ ꓓꓴ ꓟ ꓳ ꓥ ꓠꓲꓹ ꓗꓪ ꓟꓽ ꓫꓵ ꓐꓯ ꓕꓲ ꓘꓴ ꓟ ꓗꓪ ꓠꓴ ꓮ ꓡꓲ ꓫꓵ ꓕꓲ ꓙꓱ ꓗꓷ ꓐꓯ ꓐꓯ ꓕꓽ ꓬꓲ ꓟꓶ ꓬꓲ ꓟꓶ ꓮ ꓠꓽ ꓟꓽ ꓙꓳ ꓟ ꓔꓯ ꓥꓳ ꓐꓯ ꓝꓸ ꓕꓲ ꓟ ꓟ ꓔꓯ noun ꓥꓳ ꓫꓵꓽ ꓕꓲ ꓘꓶꓽ ꓮ ꓡꓲ ꓢꓲ ꓕꓲ ꓟ ꓠꓴ ꓧꓪ ꓠꓬ ꓐꓯ ꓕꓽ ꓮꓽ ꓘꓶꓸ ꓟꓽ ꓙꓳ ꓟ ꓡꓰ ꓢꓴ ꓔꓯ ꓠꓽ ꓝꓸ ꓗꓪ ꓚꓳ ꓪꓴꓸ ꓔꓳ ꓫꓵꓽ ꓠꓽ ꓣꓳ ꓚꓲ ꓛꓲ ꓥꓳ ꓟ ꓥ꓿ ꓥꓪ ꓔꓳ ꓫꓵꓽ ꓠꓽ ꓙꓳ ꓪꓴꓸ ꓡꓰ ꓘꓶ ꓬꓲ ꓟꓶ ꓬꓲ ꓟꓶ ꓠꓽ ꓠꓲ ꓚꓲꓸ ꓢꓶꓽ ꓐꓯ ꓓꓴ ꓟ ꓔꓯ ꓝꓲꓸ ꓢꓶꓽ ꓐꓯ ꓢꓴ ꓖꓶ ꓙꓳ ꓫꓬꓼ ꓠꓬꓲ ꓪꓴꓸ ꓐꓯ ꓝꓲꓸ ꓢꓶꓽ ꓐꓯ ꓕꓯ ꓠꓲ ꓝꓸ ꓗꓪ ꓚꓳꓸ ꓕꓱ ꓡꓰ ꓬꓲ ꓢꓯꓼ ꓕꓱ ꓡꓰ ꓓꓳꓸˍ ꓟ ꓐꓯ ꓠꓲ ꓢꓳ ꓗꓹ ꓓꓴ ꓠꓬꓲ ꓢꓶꓽ ꓟ ꓬꓲ ꓘꓴ ꓛꓳ ꓕꓽ ꓤ ꓠꓱ ꓞꓳ ꓟꓳ ꓮꓽ ꓚꓵ ꓠꓽ ꓠꓲ ꓳ ꓝꓸ ꓐꓯ ꓕꓯ ꓠꓽ ꓬꓲ ꓚꓳꓹ ꓟ ꓕꓱ ꓡꓰ ꓐꓳˍ ꓐꓷ ꓡꓰ ꓐꓱ ꓫꓵ꓿ ꓮ ꓕꓯ ꓳ ꓟ ꓔꓯ ꓠꓽ ꓠꓲ ꓟꓽ ꓚ ꓢꓲꓽ ꓢꓲ ꓠꓲ ꓡꓯꓼ ꓒꓯꓹ ꓠꓲ ꓐꓳ ꓫꓵꓽ ꓖꓶ ꓥ ꓫꓬꓹ ꓗꓴ ꓥ ꓐꓯ ꓢꓲ ꓖꓯ ꓥ ꓢꓲ ꓔ ꓓꓴ ꓟ ꓡꓰ ꓗꓴ ꓟꓽ ꓛꓵ ꓫꓬꓹ ꓔꓯ ꓐꓴ ꓡꓯ ꓧꓶꓽ ꓟꓵ ꓢꓴ ꓧꓶꓽ ꓟꓵ ꓫꓬꓹ ꓔꓯ ꓳ ꓕꓽ ꓓꓵꓽ ꓙ ꓥꓳ ꓬꓲ ꓝꓲ ꓬꓲ ꓤ ꓠꓬꓲ ꓤ ꓐꓴ ꓐꓯ ꓠꓲꓹ ꓫꓵˍ ꓓꓴ ꓟ ꓕꓽ ꓫꓬꓹ ꓟꓽ ꓐꓯˍ꓿ ꓳ ꓡꓱ ꓖꓶ ꓣꓳ ꓘꓴꓽ ꓐ ꓡ ꓢꓴ ꓟ ꓠꓽ ꓮꓽ ꓟꓯꓹ ꓟꓽ ꓠꓬꓲˍ꓿ ꓕꓲ ꓗꓹ ꓕꓲ ꓣꓳ ꓔꓲ ꓠꓬꓲˍ꓿ ꓳ ꓕꓽ ꓳ ꓟ ꓫꓬꓹ ꓓꓳ ꓦ ꓓꓴ ꓟ ꓔꓯ ꓢꓲ ꓮꓸ ꓫꓵ ꓓꓴ ꓠꓬꓲ ꓪꓽ ꓐꓷ ꓠꓬꓲˍ ꓐꓱ ꓫꓵ ꓟꓽ ꓙꓳ ꓫꓵꓽ ꓖꓶ ꓫꓬꓹ ꓡꓯꓸ ꓟꓴ ꓖꓯ ꓟꓽ ꓥ꓿ ꓳ ꓕꓽ ꓙꓳˍ ꓓꓴ ꓟ ꓔꓯ ꓕꓲ ꓫꓬꓹ ꓔꓯ ꓕꓽ ꓠꓲ ꓳ ꓗꓪ ꓕꓲ ꓒꓴ ꓟ ꓡꓰ ꓖꓴ ꓬꓰ ꓟꓽ ꓥ꓾ ꓠꓬꓲꓽ ꓬꓲ ꓙꓲ ꓡꓰ ꓖꓴ ꓬꓰ ꓢ ꓫꓵꓽ ꓕꓲ ꓫꓵꓽ ꓖꓯ ꓔ ꓗꓪ ꓟꓶ ꓥꓪꓽ ꓗꓳꓼ ꓗꓳꓸ ꓡ ꓖꓶ ꓠꓲ ꓬꓲ ꓫꓵꓽ ꓟ ꓟꓽ ꓟꓳꓻ ꓡ ꓡꓰ ꓫꓬꓹ ꓓꓳ ꓦ ꓓꓴ ꓟ ꓡꓰ ꓢꓲ ꓕꓲ ꓫꓬꓹ ꓔꓯ ꓡꓰ ꓐꓱ ꓫꓵꓽ꓿ ꓬꓲꓼ ꓤ ꓠꓬꓲ ꓤ ꓐꓴ ꓥ ꓟꓽ ꓙꓲ ꓠꓲ ꓐꓱ ꓫꓵꓽ ꓥ ꓬꓲ ꓢꓲ ꓮ ꓡꓲ ꓖꓶ ꓥ ꓠꓲꓹ ꓟ ꓟ ꓔꓯ ꓠꓴ ꓪꓽ ꓗ ꓚꓲ ꓐꓲ ꓤ ꓫꓱꓹ ꓠꓬꓲ ꓢꓲ ꓥ ꓖꓶ ꓡꓯꓼ ꓫꓵ ꓝꓲ ꓞꓲꓼ ꓪꓴꓽ ꓡ ꓕꓽ ꓠꓽ ꓠꓲ ꓣꓳ ꓡꓰ ꓢꓴ ꓘꓴꓽ ꓗꓪ ꓠꓽ ꓠꓲ ꓗꓳ ꓑꓳ ꓕꓳ ꓬꓲ ꓢꓲ ꓠꓲ ꓙꓲˍ ꓟ ꓐꓰ ꓕꓶˍ ꓟ ꓡꓯꓼ ꓫꓵ ꓬꓰ ꓡꓯ꓿ ꓢꓯꓼ ꓐꓽ ꓖꓴ ꓟ ꓠꓱꓸ ꓐꓯꓼ ꓢꓴ ꓬꓰ ꓓꓴ ꓟ ꓔꓯ ꓠꓲ ꓢꓯꓼ ꓐꓽ ꓓꓴ ꓟ ꓕꓽ ꓛꓳ ꓡꓯ꓿ ꓢꓯꓼ ꓙꓳˍ ꓓꓴ ꓟ ꓔꓯ ꓠꓲ ꓡꓯꓼ ꓫꓵ ꓛꓳ ꓬꓰ ꓡꓯ ꓐꓯ ꓢꓴ ꓢꓯꓼ ꓖꓴ ꓘꓶꓽ ꓗꓪ ꓚꓳ ꓕꓱ ꓫꓵ꓿ ꓟꓸ ꓐꓽ ꓪꓴꓽ ꓝꓮꓲ ꓕꓲ ꓘꓶꓽ ꓟ ꓠꓲ ꓕꓱ ꓡꓱ ꓡꓲ ꓢꓴ ꓘꓴꓽ ꓗꓪ ꓔꓲ ꓪꓴꓽ ꓡ ꓡꓲ ꓢꓴ ꓐꓴ ꓐꓰ ꓕꓲ ꓓꓶꓽ ꓕꓲ ꓔꓬ ꓪꓴꓽ ꓡ ꓕꓽ ꓡꓲ ꓢꓴ ꓡꓲ ꓒꓲꓼ ꓠꓯꓸꓼ ꓗꓪ ꓟꓸ ꓒ ꓠꓴ ꓮꓽ ꓘꓶꓸ ꓠꓴ ꓫꓵꓽ ꓕꓲ ꓣꓱꓽ ꓠꓲꓹ ꓗꓪ ꓫꓵꓽ ꓠꓲ ꓕꓲ ꓳ ꓡꓱ ꓫꓵꓽ ꓟꓸ ꓒ ꓠꓴ ꓙꓳˍ ꓥꓳ ꓐꓯ ꓠꓬ ꓔꓯ ꓟꓸ ꓖꓶ ꓡꓯ ꓐꓱ ꓫꓬꓼ ꓠꓽ ꓥꓳ ꓡꓰ꓿ ꓳ ꓟ ꓙꓳˍ ꓠꓯ ꓣꓳ ꓡꓲ ꓢꓴ ꓘꓴꓽ ꓪꓴꓽ ꓡ ꓕꓽ ꓠꓽ ꓠꓲ ꓮ ꓟꓶ ꓡꓰ ꓡꓯꓼ ꓫꓵ ꓡꓯꓼ ꓫꓵ ꓕꓲ ꓧꓪꓹ ꓧꓪ ꓠꓽ ꓟꓳ ꓪꓽ ꓢꓴ ꓠꓽ ꓪꓽ ꓢꓴ ꓡꓲ ꓡꓲ ꓮꓽ ꓔ ꓐꓱ ꓖꓶ ꓠꓲ ꓕꓲ ꓘꓳ ꓘꓳ ꓠꓯ ꓠꓲ ꓮꓽ ꓠꓳꓸ ꓛꓵꓽ ꓟ ꓕꓲ ꓤ ꓤ ꓪ ꓕꓽ ꓮꓸ ꓓꓲꓽ ꓠꓲꓹ ꓗꓪ ꓫꓵˍ꓿ ꓮꓽ ꓠꓳꓸ ꓛꓵꓽ ꓟ ꓪ ꓕꓽ ꓦꓯꓸ ꓑꓸ ꓐꓯ ꓘꓽ ꓘꓽ ꓢꓶꓽ ꓟ ꓖꓶ ꓐꓲꓼ ꓟ ꓖꓶ ꓮ ꓠꓯ ꓔꓲ ꓙꓽ ꓟꓶ ꓡ ꓕꓯ ꓗꓹ ꓔ ꓟ ꓠꓯ ꓪꓽ ꓢꓴ ꓥꓳ ꓠꓬꓲ ꓪꓽ ꓢꓴ ꓥꓳ ꓡꓰ ꓔ ꓖꓳ ꓡꓯ ꓟꓲ ꓣꓳ ꓪꓴꓽ ꓡ ꓕꓽ ꓮ ꓡꓲ ꓢꓴ ꓡꓯꓽ ꓧꓳ ꓢꓲ ꓠꓬꓲ ꓩꓯ-ꓡꓳ-ꓫꓲ ꓟꓳ ꓙ ꓡꓯꓽ ꓘꓳ ꓓꓴ ꓟ ꓕꓱ ꓟ ꓮ ꓡꓲ ꓙꓳ ꓢꓲ ꓠꓲ ꓫꓸ ꓟꓽ ꓐꓯ ꓢ ꓟꓽ ꓐꓯ ꓕꓲ ꓓꓶꓽ ꓪꓴꓽ ꓡꓳ ꓫꓵꓽ ꓗꓪ ꓥ ꓕꓯ ꓠꓲ ꓜꓽ ꓫꓵꓽ ꓪꓴꓸ ꓟ ꓠꓽ ꓠꓲ ꓪꓴꓸ ꓡꓰ ꓔ ꓕꓽ ꓜꓽ ꓗꓷ ꓐꓴ ꓢꓲ ꓠꓲ ꓗꓸ ꓠꓯꓸ ꓠꓽ ꓠꓲ ꓕꓱ ꓟ ꓜꓽ ꓕꓽ ꓠꓽ ꓠꓲ ꓙ ꓡꓯꓽ ꓘꓳ ꓫꓵꓽ ꓬꓲ ꓟꓸ ꓟꓲ ꓓꓳꓻ ꓐꓯ ꓕꓱ ꓟ ꓪꓴꓸ ꓡꓰ ꓗꓹ ꓬꓰ ꓚꓰꓼ ꓐꓷ꓿ ꓖꓳ ꓡꓱ ꓟꓲ ꓡꓲꓽ ꓒꓲꓼ ꓟ ꓠꓱꓸ ꓐꓯ ꓣꓳ ꓞꓳ ꓫꓵꓽ ꓪꓴꓸ ꓓꓵ ꓗꓪ ꓐꓯ ꓗꓹ ꓥꓳ ꓐꓯ ꓠꓽ ꓠꓲ ꓞꓳ ꓟꓳꓽ ꓔꓯ ꓒꓵꓽ ꓙ ꓡꓯꓽ ꓘꓳ ꓓꓴ ꓟ ꓣꓳ ꓜꓲꓽ ꓠꓽ ꓔ ꓗꓪ ꓜꓲꓽ ꓢꓲ ꓠꓲ ꓟꓳꓼ ꓟꓽ ꓓ ꓟꓽ ꓢ ꓗ ꓫꓵꓸ ꓡꓯꓽ ꓘꓳ ꓓꓴ ꓟ ꓟꓽ ꓥ꓿ ꓚꓳ ꓢꓴ ꓚꓳ ꓢ ꓜꓽ ꓣꓳ ꓕꓱ ꓡꓱ ꓘꓶꓸ ꓡꓯꓽ ꓘꓳ ꓠꓲꓹ ꓟ ꓫꓵꓸ ꓡꓯꓽ ꓘꓳ ꓐꓯ ꓓꓴ ꓟ ꓠꓲ ꓣꓳ ꓘꓴꓽ ꓗꓪ ꓗꓷ ꓠꓲ ꓮꓽ ꓘꓶꓸ ꓙꓵꓹ ꓫꓵꓽ ꓬꓲ ꓫꓱꓹ ꓙꓳˍ ꓢꓯꓼ ꓐꓽ ꓖꓴ ꓗꓷ ꓙꓳˍ ꓠꓯ ꓪꓴꓸ ꓡꓰ ꓖꓶ ꓮ ꓟꓶ ꓥ ꓜꓽ ꓥ ꓠꓱ ꓕꓱ ꓔꓯ ꓥ ꓜꓽ ꓢ ꓫꓵꓸ ꓠꓬꓲ ꓥ ꓪꓴꓸ ꓡꓰ ꓟꓳꓸ ꓠꓬꓲ ꓥꓳ꓿ Family is important. ꓕꓲ ꓦꓲ ꓢꓴ ꓐꓯ ꓕꓽ ꓮꓽ ꓘꓶꓸ ꓣꓳ ꓚꓬ ꓥ꓿ ꓠꓬꓲ ꓘꓶꓻ ꓕꓲ ꓘꓶꓻ ꓠꓯ ꓠꓲ ꓠꓴ ꓟꓽ ꓪꓽ ꓐꓯ ꓗꓷ ꓠꓴ ꓓꓵꓽ ꓙꓽ ꓚꓱꓹ ꓟꓽ ꓫꓱꓸ ꓧꓪ ꓐꓯ ꓗꓷ ꓞꓳ ꓟꓳꓼ ꓞꓳ ꓟꓳꓼ ꓔꓯ ꓠꓬ ꓒꓵꓽ ꓗꓳꓸ ꓠꓽ ꓔ꓿ ꓞꓳ ꓟꓳꓼ ꓔꓯ ꓠꓴ ꓒꓵꓽ ꓟꓽ ꓗꓳꓸ ꓕꓽ ꓗꓸ ꓠꓯꓸ ꓠꓴ ꓟꓳꓼ ꓡ ꓕꓽ ꓠꓴ ꓔꓯ ꓒꓵꓽ ꓗꓳꓸ ꓢꓴ ꓟꓽ ꓙꓳ ꓡ ꓐꓯ ꓓꓴ ꓟꓽ ꓕꓱ ꓡꓱ ꓟꓸ ꓧꓳ ꓠꓬꓲ ꓥꓳ꓿ ꓮ ꓟꓶ ꓖꓶ ꓮ ꓕꓽ ꓥ ꓡꓲ ꓑꓸ ꓡꓲ ꓟ ꓖꓶ ꓮ ꓟꓶ ꓠꓲ ꓥꓪ ꓣꓳ ꓕꓱ ꓡꓱ ꓠꓬꓲ ꓪ꓿ ꓮ ꓕꓽ ꓪꓴꓸ ꓔꓯ ꓔꓯ ꓖꓶ ꓡꓰ ꓟꓸ ꓝꓸ ꓠꓹ ꓟ ꓐꓱ ꓡꓰ ꓙꓽ ꓟꓶ ꓠꓬꓲ ꓥ꓿ ꓢꓯꓼ ꓖꓴ ꓠꓲꓹ ꓫꓵˍ ꓓꓴ ꓟ ꓠꓲ ꓟꓳꓼ ꓥꓳꓽ ꓟ ꓥ ꓜꓽ ꓠꓱ ꓕꓱ ꓕꓯ ꓕꓲ ꓟꓸ ꓖꓴ ꓖꓶ ꓠꓲ ꓜꓱꓽ ꓖꓴ ꓟ ꓟꓽ ꓙꓳˍ ꓕꓽ ꓠꓯ ꓠꓲ ꓪꓴꓸ ꓡꓰ ꓟꓽ ꓢꓷꓸ ꓬꓯꓼ ꓐꓷˍ꓿ ꓮ ꓡꓲ ꓥ ꓟꓲ ꓣꓳ ꓘꓳ-ꓟꓬꓱ-ꓠꓲ-ꓕꓲ ꓕꓱ ꓡꓱ ꓜꓴꓻ ꓤ ꓗꓪ ꓔꓲ ꓠꓬꓲ ꓓꓴ ꓟ ꓠꓲ ꓮꓽ ꓘꓶꓸ ꓥꓳꓽ ꓟ ꓟꓽ ꓒꓲꓼ ꓬꓯꓼ ꓐꓷ꓿ ꓟꓲ ꓔꓯ ꓟꓲ ꓠꓬꓹ ꓔꓯ ꓖꓰ ꓕꓯ ꓠꓲ ꓥꓳꓽ ꓟ ꓡꓯꓼ ꓫꓵ ꓒꓲꓼ ꓠꓽ ꓔ ꓐꓷ ꓐꓯ ꓓꓴ ꓟ꓿ ꓡ ꓠꓹ ꓟ 50 ꓘꓳꓼ ꓚꓲ ꓗꓪ ꓠꓽ ꓡꓲ ꓢꓴ ꓕꓳ ꓶ ꓔꓯ ꓵ ꓢꓴˍ ꓐꓰ ꓧꓪ ꓟꓲ ꓠꓬꓲ ꓢꓴ ꓣꓱꓽ ꓢꓴ ꓟꓽ ꓔꓬ ꓡ ꓓꓴ ꓣꓳ ꓐꓯ ꓠꓲ ꓥꓳꓽ ꓔꓯ ꓚꓲꓸ ꓚ ꓜꓴ ꓗꓪ ꓐꓰ ꓕꓱ ꓡꓱ ꓐꓯ ꓔꓳ ꓫꓵꓽ ꓙꓳ꓿ ꓮ ꓡꓲ ꓙꓽ ꓟꓶ ꓟꓸ ꓒ ꓠꓴ ꓡꓰ ꓐꓯ ꓢꓴ ꓟ ꓣꓳ ꓐꓱ ꓶ ꓓꓰꓽ ꓟꓽ ꓞꓲ ꓠꓯ ꓟꓬꓱꓽ ꓗꓳ ꓓꓵ ꓓꓵ ꓗꓪ ꓬꓲ ꓪꓽ ꓠꓲ ꓪꓴꓸ ꓡꓰ ꓐꓯ ꓠꓬꓲ ꓥꓳ꓿ ꓥꓳꓽ ꓢꓳ ꓢꓴ ꓥꓳꓽ ꓔꓯ ꓟꓳꓸ ꓗꓪꓽ ꓫꓵꓽ ꓢꓴ ꓢꓷꓸ ꓢꓴ ꓟꓸ ꓢꓴ ꓐꓴ ꓠꓬ ꓧꓪꓽ ꓒꓴ ꓥꓳꓽ ꓗꓪ ꓟꓳꓸ ꓡꓲ-ꓖꓴ-ꓢꓲ ꓕꓱ ꓡꓱ ꓐꓯ ꓥꓳ꓿ ꓣꓳ ꓡꓯꓼ ꓫꓵ ꓕꓱ ꓡꓰ ꓠꓬꓲ ꓠꓹ ꓠꓬꓲ ꓕꓯ ꓠꓽ ꓠꓲ ꓬꓲ ꓪꓽ ꓗꓷ ꓮꓽ ꓘꓶꓸ ꓓꓵꓽ ꓙꓽ ꓟꓶ ꓠꓬ ꓮꓽ ꓘꓶꓸ ꓮꓽ ꓔꓬ꓿ ꓮ ꓟꓶ ꓧꓪꓽ ꓒꓴ ꓟꓵꓽ ꓗꓪ ꓖꓶ ꓠꓲ ꓧꓶꓸ ꓕꓯ ꓪꓴꓸ ꓗꓪ ꓠꓬꓲ ꓫꓵꓽ ꓞꓳ ꓫꓵꓽ ꓕꓲ ꓐꓱ ꓟ ꓗꓷ ꓞꓳ ꓟꓳꓼ ꓟ ꓢ ꓣꓳ ꓠꓬꓲ ꓢꓲ ꓢ ꓣꓳ ꓟ ꓠꓬꓲꓽ ꓗꓴ ꓚꓬꓼ ꓗꓪ ꓢꓲ ꓠꓲ ꓬꓲ ꓪꓽ ꓚꓲ ꓛꓲ ꓥꓳ ꓟ ꓠꓽ ꓢ ꓘꓶꓽ ꓓꓰ ꓢꓷꓸ ꓔ ꓮꓽ ꓙꓳ ꓐꓳ ꓟꓲ ꓖꓴ ꓟꓽ ꓙꓱꓽ꓿ ꓮ ꓕꓯ ꓟꓶ ꓣꓳ ꓟꓵꓽ ꓗꓳ ꓓꓵ ꓓꓵ ꓗꓪ ꓖꓶ ꓡꓯꓼ ꓫꓵ ꓟꓶꓽ ꓔꓬ ꓐꓯ ꓓꓴ ꓟ ꓙꓳˍ꓿ ꓖꓳ ꓡꓱ ꓟꓲ ꓮ ꓡꓲ ꓟ ꓠꓲ ꓖꓶ ꓐꓯˍ ꓥꓳ꓿ ꓕꓳ ꓶ ꓖꓶ ꓙꓳ ꓢꓲ ꓕꓳ ꓶ ꓟ ꓔꓯ ꓟꓲ ꓵ ꓢꓴ ꓙꓻ ꓡꓯꓽ ꓘꓳ ꓚꓱꓹ ꓥ ꓟꓲ ꓟꓳꓼ ꓡꓯꓼ ꓫꓵ ꓡꓯꓼ ꓫꓵ ꓕꓱ ꓡꓱ ꓣꓳ ꓚꓲ ꓛꓲ ꓥꓳ ꓜꓱꓽ ꓓꓴ ꓟ ꓙꓳˍ ꓥꓳ ꓐꓯ ꓠꓯ ꓠꓲ ꓟꓽ ꓒꓲꓼ ꓬꓰ ꓐꓯ ꓐꓷˍ꓿ ꓮ ꓕꓯ ꓣꓳ ꓦ ꓟꓲ ꓬꓰ ꓢꓴ ꓕꓱ ꓠꓯ ꓦ ꓟꓲ ꓟꓽ ꓬꓰ ꓠꓽ ꓬꓲ ꓥꓳ ꓐꓯ ꓗꓸ ꓠꓯꓸ ꓗꓸ ꓟꓲ ꓠꓯ ꓟꓶ ꓞꓳ ꓐꓯ ꓕꓽ ꓫꓵꓽ ꓔꓯ ꓐꓯ ꓡꓰ ꓟꓽ ꓢꓷ ꓤ ꓠꓱ ꓠꓽ ꓥꓳ ꓡꓰ꓿ ꓥꓳ ꓡꓰ꓿ ꓮꓽ ꓖꓳ ꓐꓯ ꓕꓽ ꓫꓵꓽ ꓔꓯ ꓐꓯˍ ꓥꓳ ꓡꓰ꓿ ꓦꓯꓸ ꓑ ꓞꓯꓹ ꓪꓵ ꓐꓯ ꓕꓽ ꓞꓯꓹ ꓪꓵ ꓟ ꓫꓵꓽ ꓔꓯ ꓐꓯˍ꓿ ꓮ ꓕꓽ ꓡꓲꓼ ꓐꓯ ꓓꓴ ꓟ ꓡꓰ ꓮ ꓠꓯ ꓮ ꓕꓽ ꓡꓲꓼ ꓠꓽ ꓠꓴ ꓟꓽ ꓙꓳ ꓠꓽ ꓠꓬꓲ ꓟꓽ ꓠ ꓟ ꓡꓲ ꓢꓴ ꓘꓹ ꓠꓽ ꓥ ꓖꓶ ꓙꓳ ꓠꓬꓲ ꓢꓲ ꓠꓲ ꓬꓲ ꓙꓲ ꓖꓴ ꓢꓲ ꓦ ꓢꓲ ꓐꓱ ꓫꓵ꓿ ꓪꓴꓸ ꓡꓰ ꓟꓲ ꓥ ꓤ ꓠꓱ ꓕꓯ ꓟ ꓟꓽ ꓢꓷ ꓔ꓿ ꓪꓴꓸ ꓡꓰ ꓠꓲ ꓮꓽ ꓢꓴ ꓐꓯ ꓓꓴ ꓟ ꓒꓲꓼ ꓬꓰ ꓓꓴ ꓟ ꓠꓲ ꓮ ꓔꓲꓸ ꓔꓲꓸ ꓠꓽ ꓠꓲ ꓙꓳˍ ꓥꓳ꓿ ꓪꓴꓸ ꓡꓰ ꓖꓶ ꓬꓲ ꓫꓵꓽ ꓟ ꓟꓳꓸ ꓡꓯꓼ ꓕꓲ ꓜꓱꓽ ꓓꓴ ꓕꓶ ꓮꓽ ꓙꓵ ꓟ ꓐꓯ ꓐꓯ ꓖꓶ ꓠꓲ ꓥꓳꓽ ꓙ ꓡꓯꓽ ꓘꓳ ꓓꓴ ꓟ ꓕꓲ ꓔꓱꓹ ꓟ ꓠꓲ ꓟꓽ ꓒꓲꓼ ꓬꓰ ꓠ ꓠꓯ ꓠꓲ ꓡꓯꓼ ꓫꓵ ꓕꓲ ꓘꓪ ꓛꓲ ꓕꓯ ꓬꓰ ꓠ ꓥ꓿ ꓮ ꓡꓲ ꓠꓲ ꓣꓳ ꓡꓯꓼ ꓫꓵ ꓕꓱ ꓡꓰ ꓲ-ꓕꓽ-ꓠꓯꓼ ꓗꓪ ꓟꓽ ꓐꓯ꓾ ꓦꓲ ꓘꓴꓽ ꓗꓪ ꓟꓽ ꓐꓯ꓾ ꓘꓴ ꓜꓲ ꓞꓳ ꓜꓲ ꓡꓯꓽ ꓘꓳ ꓟ ꓟꓽ ꓐꓯ꓾ ꓕꓱ ꓡꓰ ꓮꓽ ꓘꓶꓸ ꓜꓲꓽ ꓢꓳ ꓡꓯ ꓐꓯ ꓓꓴ ꓟ꓿ ꓪꓴꓸ ꓡꓯ ꓟꓲ ꓮꓽ ꓐꓽ ꓟ ꓠꓽ ꓠꓲ ꓣꓳ ꓤ ꓠꓱ ꓔꓯ ꓣꓳ ꓮ ꓟꓶ ꓔꓬ ꓟ ꓟꓵꓽ ꓗꓪ ꓬꓲ ꓥꓳꓽ ꓢꓳ ꓝꓲ ꓐꓯ ꓢꓲ ꓮꓽ ꓐꓽ ꓟ ꓠꓽ ꓬꓲ ꓚꓲ ꓛꓬ ꓥꓳꓽ ꓟ ꓟꓽ ꓕꓱ ꓟꓽ ꓕꓱ ꓕꓽ ꓠꓽ ꓠꓲ ꓗꓴꓷꓼ ꓥꓳꓽ ꓟ ꓓꓰꓽ ꓕꓱ ꓖꓰꓳ꓿ ꓮ ꓕꓽ ꓤ ꓠꓱ ꓕꓽ ꓠꓽ ꓠꓲ ꓢꓴ ꓬꓰ ꓠꓯ ꓮꓽ ꓐꓽ ꓟ ꓗꓷ ꓥꓳꓽ ꓟ ꓗꓷ ꓜꓰꓼ ꓜꓰꓼ ꓟꓽ ꓜꓰꓼ ꓪꓴꓸ ꓡꓰ ꓕꓱ ꓬꓰ ꓠꓯ ꓪꓴꓸ ꓐꓯ 25 ꓘꓳꓼ ꓙꓳˍ ꓕꓽ ꓠꓽ ꓠꓲ ꓤ ꓠꓱ ꓕꓱ ꓠꓽ ꓠꓲ ꓗꓴꓷꓼ ꓥꓳꓽ ꓟ ꓬꓰ ꓗꓪ ꓠꓬꓲ ꓠꓬꓲ ꓖꓳ ꓫꓵꓽ ꓥꓳꓽ ꓪꓴꓸ ꓡꓰ ꓕꓱ ꓖꓰ ꓢꓲ ꓠꓲ ꓚꓲ ꓛꓬ ꓥꓳꓽ ꓟ ꓠꓲ ꓪꓴꓸ ꓡꓰ ꓒꓲꓼ ꓬꓰ ꓠ ꓥ꓿ ꓮꓽ ꓐꓽ ꓟ ꓐꓴ ꓢꓯꓼ ꓕꓵꓼ ꓠꓽ ꓔ ꓓꓴ ꓟ ꓓꓻ ꓟꓽ ꓓ ꓖꓶ ꓣꓳ ꓦꓲ ꓘꓴꓽ ꓗꓪ ꓠꓽ ꓪꓴꓸ ꓡꓰ ꓔꓲ ꓢꓯꓼ ꓕꓵꓼ ꓡꓯ ꓪꓴꓽ ꓡ ꓕꓽ ꓢꓲ ꓖꓶ ꓠꓲ ꓬꓰ ꓟꓽ ꓠꓸ ꓟ 10 ꓘꓳ 15 ꓘꓳ ꓗꓷ ꓕꓽ ꓠꓴ ꓡꓲ ꓢꓴ ꓥꓳꓽ ꓕꓱ ꓡꓯ ꓐꓯ ꓕꓽ ꓟꓽ ꓫꓪꓹ ꓚꓬ ꓟ꓿ ꓮ ꓕꓽ ꓥꓪ ꓠꓴ ꓮ ꓟ ꓐꓴ ꓗꓷ ꓥꓪ ꓠꓴ ꓟꓸ ꓖꓶ ꓓꓴ ꓟ ꓕꓱ ꓡꓱ ꓥꓳ꓿ ꓥꓪ ꓠꓴ ꓟꓶꓼ ꓘꓶꓽ ꓜ ꓜꓽˍ ꓕꓽ ꓦꓲ ꓘꓴꓽ ꓗꓪ ꓡꓲ ꓢꓴ ꓘꓹ ꓠꓬꓹ ꓕꓽ ꓐꓯˍ ꓟ ꓠꓬꓹ ꓑꓰꓺ ꓓꓳ ꓣꓳ ꓟꓵˍ ꓢꓲ ꓠꓯ ꓟꓵ ꓠꓬꓹ ꓕꓽ ꓖꓶ ꓧꓪꓽ ꓒꓴ ꓥꓳꓽ ꓕꓱ ꓠꓽ ꓔ ꓥ ꓐꓯ ꓓꓴ ꓟ ꓠꓲꓸ ꓟꓲ ꓠꓴ ꓮ ꓡꓲ ꓬꓰ ꓪ꓾ ꓠꓲꓸ ꓟꓲ ꓮꓸ ꓫꓵ ꓗꓷ ꓪ꓾ ꓮ ꓟ ꓠꓲꓹ ꓟ ꓔ ꓟ ꓢ ꓠ ꓠꓬꓲ ꓡ ꓚꓬ ꓟ꓿ ꓮ ꓕꓽ ꓗꓸ ꓠꓯ ꓥꓪ ꓠꓴꓽ ꓧꓪꓽ ꓒꓴ ꓟꓵꓽ ꓗꓪ ꓬꓲꓼ ꓖꓰ ꓛꓲ ꓕꓽ ꓥꓪ ꓠꓴꓽ ꓟꓽ ꓢꓷꓸ ꓔꓳ ꓫꓵꓽ ꓐꓯ ꓘꓶ ꓟꓽ ꓙꓳ꓿ ꓠ ꓠꓹ ꓟꓽ ꓗꓴꓸ ꓔꓳ ꓫꓵꓽ ꓐꓯ ꓘꓶ ꓟꓽ ꓙꓳ꓿ ꓟꓽ ꓜꓰꓼ ꓣꓳ ꓫꓵꓽ ꓖꓶ ꓟꓽ ꓙꓳ꓿ ꓥ ꓠꓬꓲ ꓟ ꓮꓸ ꓛꓬ ꓟ ꓠꓲ ꓠꓲ ꓮꓽ ꓔꓯ ꓔꓯ ꓪꓴꓸ ꓡꓰ ꓟꓽ ꓜꓰꓼ꓿ ꓪꓴꓸ ꓡꓰ ꓖꓶ ꓠꓲꓹ ꓐꓯ ꓕꓯ ꓠꓲ ꓪꓴꓸ ꓡꓰ ꓟꓽ ꓘꓶꓻ ꓡ ꓮꓸ ꓫꓵ ꓑꓶꓸ ꓓꓴ ꓮ ꓟ ꓐꓴ ꓠꓲ ꓟꓽ ꓓ ꓟꓽ ꓢ ꓣꓳ ꓦꓲ ꓘꓴꓽ ꓗꓪ ꓠꓽ ꓠꓲ ꓣꓳ ꓔꓯ ꓮꓸ ꓬꓯꓼ ꓮꓸ ꓬꓯꓼ ꓐꓴ ꓖꓶ ꓠꓬꓲˍ ꓟꓳ ꓣꓳ ꓮꓸ ꓬꓲꓼ ꓠꓬꓲ ꓤ ꓖꓶ ꓬꓲꓼ ꓫꓵꓽ ꓤ ꓧꓪ ꓤ ꓠꓬꓲ ꓣꓳ ꓫꓬꓼ ꓠꓲ ꓗꓸ ꓠꓯ ꓟꓴ ꓪꓽ ꓧꓳ ꓡ ꓕꓽ ꓐꓯ ꓢꓲ ꓠꓲ ꓮ ꓟꓶ ꓑ ꓛꓲ ꓮ ꓟ ꓐꓴ ꓠꓲ ꓪꓴꓸ ꓡꓰ ꓟꓳꓸ ꓡ ꓓꓴ ꓟ ꓙꓽ ꓟꓶ ꓛꓲˍ ꓥ꓿ ꓪꓴꓸ ꓡꓰ ꓠꓲ ꓣꓳ ꓡ ꓠꓹ ꓟ 50 ꓘꓳꓼ ꓠꓯꓸꓼ ꓗꓪ ꓣꓳ ꓪꓴꓸ ꓡꓰ ꓓꓵꓽ ꓙꓽ ꓗꓹ ꓥꓳ ꓐꓯ ꓐꓯ ꓕꓲ ꓣꓳ ꓦꓲ ꓘꓴꓽ ꓗꓪ ꓣꓳ ꓕꓱ ꓡꓱ ꓕꓱ ꓠꓽ ꓔ꓿ ꓮ ꓗꓪ ꓛꓲ ꓛꓲ ꓟꓽ ꓕꓱ ꓖꓶ ꓤ ꓤ ꓖꓴ ꓤ ꓗꓪ ꓟꓴ ꓤ ꓟ ꓖꓶ ꓕꓲ ꓓꓶꓽ ꓖꓶ ꓟꓽ ꓤ ꓐꓷ ꓮ ꓟꓶ ꓦꓬꓼ ꓠꓬꓲ ꓗꓪ ꓠꓽ ꓮ ꓪꓰ ꓤ ꓤ ꓡꓰ ꓢꓲ ꓔꓷꓹ ꓔꓯ ꓚꓬ ꓟꓽ ꓕꓱ ꓕꓲ ꓫꓵꓽ ꓟꓵꓽ ꓗꓪ ꓖꓶ꓿ ꓪꓴꓸ ꓡꓰ ꓠꓲ ꓢꓯꓼ ꓖꓴ ꓠꓲꓹ ꓫꓵˍ ꓓꓴ ꓟ ꓠꓽ ꓠꓲ ꓞꓳ ꓟꓳꓼ ꓕꓲ ꓛꓱꓽ ꓗꓪ ꓚꓳ ꓖꓶ ꓧꓪꓸ ꓛꓲ ꓛꓲ ꓮ ꓬꓲ ꓢꓲ ꓠꓽ ꓠꓬꓲ ꓢꓲ ꓬꓲ ꓪꓽ ꓤ ꓠꓱ ꓕꓱ ꓖꓶ ꓠꓲꓹ ꓟꓲ ꓠꓴ ꓙꓳꓽ ꓦꓲ ꓗꓪ ꓡꓰ ꓗꓸ ꓡꓰ ꓪ ꓠꓴ ꓮꓸ ꓫꓵ ꓕꓲ ꓫꓵꓽ ꓫꓵ ꓟꓳ ꓪꓴꓸ ꓡꓰ ꓠꓽ ꓠꓬꓲ ꓡꓯꓽ ꓘꓳ ꓢꓲ ꓠꓲ ꓟꓽ ꓒꓲꓼ ꓠꓽ ꓬꓲ ꓥꓳ ꓟꓯꓼ ꓠꓲ ꓥꓳꓽ ꓟ ꓜꓰꓻ ꓡ ꓥ꓿ ꓟꓽ ꓥ ꓕꓯ ꓠꓽ 50 ꓘꓳꓼ ꓠꓽ ꓟꓽ ꓙꓳˍ ꓟ 25 ꓘꓳꓼ 30 ꓘꓳꓼ ꓕꓽ ꓪꓴꓸ ꓡꓰ ꓒꓲꓼ ꓬꓲꓼ ꓠ ꓐꓷˍ꓿ ꓪ ꓕꓽ ꓣꓳ ꓔꓯ ꓠꓲ ꓒꓲꓼ ꓚ ꓚ ꓠꓽ ꓠꓲ ꓟꓽ ꓒꓲꓼ ꓬꓰ ꓢꓲ ꓟꓳ꓿ ꓪꓴꓸ ꓡꓰ ꓖꓶ ꓟꓶ ꓬꓲ ꓐꓷˍ ꓟꓽ ꓢꓯꓼ ꓐꓽ ꓬꓰ ꓕꓽ ꓧꓪꓸ ꓛꓲ ꓓꓴ ꓟ ꓕꓱ ꓡꓰ ꓥꓳ ꓐꓯ ꓓꓴ ꓟ ꓠꓬꓲ ꓗꓷ ꓕꓲ ꓘꓶꓽ ꓙꓳˍ ꓢꓯꓼ ꓖꓶ ꓠꓹ ꓟ ꓐꓱ ꓓꓴ ꓟ ꓕꓲ ꓘꓴꓻ ꓕꓱ ꓠꓽ ꓔꓯ ꓟꓽ ꓔꓯ ꓟꓽ ꓢꓷ ꓪꓴꓸ ꓡꓰ ꓖꓶ ꓟꓳꓻ ꓓꓴ ꓟ ꓔꓯ ꓠꓬꓲ ꓠꓹ ꓥ ꓖꓶ ꓠꓲ ꓧꓪꓽ ꓒꓴ ꓟꓵꓽ ꓗꓪ ꓥꓳꓽ ꓫꓵꓽ ꓥꓳꓽ ꓙꓱꓽ ꓒꓲꓼ ꓬꓰˍ ꓟ ꓬꓲ ꓪꓽ ꓜꓲꓼ ꓓꓴ ꓪꓴꓸ ꓡꓰ ꓙꓳˍ ꓐꓰ ꓢꓲ ꓠꓲ ꓥ ꓖꓶ ꓕꓲ ꓧꓪꓹ ꓠꓬꓲꓽ ꓧꓪꓹ ꓕꓱ ꓡꓰ ꓔꓽ ꓧꓳ꓿ ꓥ ꓠꓲ ꓡꓲ ꓢꓴ ꓥꓳꓽ ꓔꓯ ꓢꓲ ꓖꓶ ꓛꓳꓽ ꓒꓯꓹ ꓕꓲ ꓣꓳ ꓔꓯ ꓕꓲ ꓪꓴꓸ ꓡꓰ ꓐꓳ ꓢꓲ ꓠꓲ ꓪꓴꓸ ꓡꓰ ꓬꓲ ꓪꓽ ꓕꓳ ꓶ ꓗꓪ ꓖꓶ ꓐꓳ ꓦꓴ ꓫꓵꓽ ꓙꓳˍ ꓥꓳ꓿ ꓮ ꓟꓶ ꓟꓳꓻ ꓓꓴ ꓟ ꓠꓽ ꓠꓲ ꓕꓲ ꓐꓱ ꓟ ꓠꓬ ꓥꓳꓽ ꓓꓴ ꓟ ꓔꓯ ꓜꓱꓽ ꓢꓲ ꓠꓲ ꓙꓵꓽ ꓢꓴ ꓟ ꓠꓲ ꓠꓽ ꓥ ꓬꓰ ꓗꓪ ꓚꓳ ꓡꓰ ꓙꓵꓽ ꓠꓬ ꓥꓪ ꓠꓴꓽ ꓠꓲ ꓬꓰ ꓢꓲ ꓟ ꓐꓯ ꓕꓽ ꓠꓴ ꓬꓰ ꓟꓽ ꓓ ꓐꓱ ꓫꓵ꓿ ꓮ ꓕꓽ ꓕꓳ ꓶ ꓞꓳꓹ ꓟ ꓖꓶ ꓥ ꓠꓴꓽ ꓠꓲ ꓠꓬꓲꓸ ꓓ ꓥ ꓐꓯ ꓕꓽ ꓢꓲ ꓠꓴ ꓕꓳ ꓶ ꓞꓳꓹ ꓕꓳ ꓟ ꓙꓱꓽ ꓢꓴ ꓠꓬꓲꓸ ꓟꓽ ꓥ ꓕꓽ ꓠꓴ ꓠꓬꓲꓸ ꓟꓽ ꓓ ꓐꓯ ꓢꓲ ꓠꓲ ꓕꓳ ꓶ ꓞꓳꓹ ꓟ ꓔꓯ ꓠꓽ ꓥ ꓬꓰ ꓒ-ꓡꓳ-ꓕꓲ ꓟꓽ ꓥ ꓪꓴꓸ ꓡꓰ ꓙꓱꓽ ꓖꓰ ꓠꓬꓲ ꓫꓵꓻ ꓕꓲ ꓫꓵꓻ ꓟ ꓠꓲ ꓥꓳꓽ ꓕꓱ ꓓꓴ ꓟ ꓖꓶ ꓠꓲ ꓪꓴꓸ ꓡꓰ ꓟꓽ ꓬꓹ ꓟꓳ ꓐꓯ ꓠꓲ ꓕꓲ ꓠꓬꓲ ꓫꓵꓽ ꓟꓽ ꓗꓪ ꓚꓳ ꓥꓳꓽ ꓟꓽ ꓙꓬ ꓠꓹ ꓥ ꓐꓱ ꓫꓵ꓿ ꓪꓴꓸ ꓡꓰ ꓔ ꓠꓲ ꓟꓲꓽ ꓜꓱꓽ ꓢꓴ ꓟꓲꓽ ꓙꓲꓽ ꓢꓴ ꓟꓲꓽ ꓧꓳꓽ ꓢꓴ ꓜꓴꓻ ꓗꓪ ꓠꓬꓲ ꓠꓹ ꓙ ꓢꓴ ꓮꓽ ꓙꓵ ꓔꓯ ꓥꓪ ꓢꓯꓼ ꓖꓶ ꓠꓲꓹ ꓫꓵˍ ꓓꓴ ꓟ ꓠꓲ ꓥꓳꓽ ꓑꓶꓸ ꓓꓴ ꓠꓬꓲ ꓮ ꓡꓲ ꓥ ꓙꓲˍ ꓟ ꓫꓵꓽ ꓪꓴ ꓗꓪ ꓕꓽ ꓚꓬꓼ ꓝꓲ꓿ ꓥꓳꓽ ꓑꓶꓸ ꓓꓴ ꓠꓬꓲ ꓠꓱꓸ ꓐꓯꓼ ꓮꓸ ꓫꓸ ꓫꓵꓽ ꓗꓪ ꓕꓽ ꓘꓶꓻ ꓡꓶꓽ ꓞꓲ ꓥꓳꓽ ꓠꓬ ꓥꓳꓽ ꓬꓲ ꓑꓰꓹ ꓖꓴ ꓡꓰ ꓢꓯꓼ ꓙꓳ ꓞꓲ ꓕꓳ ꓶ ꓐꓳ ꓓꓴ ꓟ ꓗꓷ ꓕꓳ ꓶ ꓐꓳ ꓓꓴ ꓟ ꓬꓲ ꓑꓰꓹ ꓬꓰ ꓟꓽ ꓥ ꓥꓳ ꓐꓯ ꓠꓴ ꓕꓲ ꓫꓵꓽ ꓥ ꓕꓲ ꓫꓵꓽ ꓐꓯ ꓮꓽ ꓧꓳ ꓐꓯ ꓕꓳ ꓶ ꓞꓳ ꓟ ꓗꓪ ꓚꓳ ꓡꓰ ꓗꓪꓽ ꓧꓳ ꓫꓵꓽ ꓡꓰ ꓙꓳ ꓐꓷ꓿ ꓮ ꓕꓯ ꓢꓯꓼ ꓖꓳ ꓠꓲꓹ ꓫꓵ ꓓꓴ ꓟ ꓠꓲ Language and script should not be political. ꓐꓯ ꓓꓴ ꓟ ꓠꓲ ꓪꓴꓸ ꓡꓰ ꓔ ꓙꓵꓽ ꓟꓽ ꓙꓳ ꓫꓵꓽ ꓪꓴꓸ ꓡꓰ ꓥ ꓟꓲ ꓟꓽ ꓧꓪꓸ ꓛꓲ ꓐꓯ ꓠꓲ ꓪꓴꓸ ꓟ ꓗꓪ ꓚꓳ ꓘꓶꓻ ꓡꓶꓽ ꓬꓰ ꓥꓳ ꓐꓯ ꓠꓲ ꓮ ꓡꓲ ꓥ ꓟꓲ ꓢꓯꓼ ꓐꓽ ꓬꓰ ꓥꓳ ꓐꓯ ꓓꓴ ꓟ ꓧꓪ ꓒꓴ ꓥꓳ ꓗꓪ ꓠꓴ ꓪꓽ ꓢꓷꓸ ꓢꓴ ꓖꓶ ꓙꓳ ꓥꓳ꓿ United we stand, divided we fall. ꓕꓱ ꓟ ꓠꓬ ꓥ ꓠꓴ ꓧꓪ ꓒꓴ ꓟꓲ ꓦꓲ-ꓢꓲ-ꓕꓲ-ꓣꓲ ꓥ ꓚ ꓟꓲ ꓗꓪ ꓚꓳ ꓖꓶ ꓕꓱ ꓡꓱ ꓐꓯ꓿ ꓠꓲꓹ ꓟ ꓕꓲ ꓧꓶꓸ ꓬꓰ ꓥꓳ ꓐꓯ ꓠꓲ ꓣꓳ ꓦꓲ ꓧꓪ ꓡꓰ ꓥ꓿ ꓠꓴ ꓕꓲ ꓗꓯ ꓥ ꓕꓲ ꓗꓯ ꓥꓳ ꓐꓯ ꓠꓲ ꓢꓲ ꓖꓴ ꓡ ꓥ ꓐꓱ ꓫꓵ꓿ ꓬꓲ ꓟꓸ ꓟꓲ ꓕꓱ ꓡꓱ ꓙꓳ ꓥ꓿ ꓮ ꓑ ꓬꓯꓼ ꓐꓴ ꓗꓪ ꓐꓰ ꓚ ꓡꓰ ꓕꓲ ꓚ ꓦ ꓟꓶ ꓪꓴ-ꓢ ꓟꓲꓽ ꓬꓰ ꓗꓳꓸ ꓡ ꓟ ꓕꓲ ꓦ ꓘꓳꓼ ꓐꓲ ꓡꓳ ꓐꓯ ꓓꓴ ꓟ ꓕꓲ ꓡꓰ ꓬꓲ ꓓꓳꓽ ꓐ ꓙꓽ ꓪ ꓕꓽ ꓪ ꓟ ꓔꓯ ꓟꓳꓸ ꓮ ꓡꓲ ꓥ ꓐꓯ ꓓꓴ ꓟ ꓕꓲ ꓘꓶꓽ ꓤ ꓢꓷꓸ ꓠꓲꓹ ꓫꓵˍ ꓥ꓿ ꓥꓳ ꓪ ꓟ ꓔꓯ ꓠꓯꓼ ꓠꓲ ꓠ ꓠꓬꓲ ꓢꓴ ꓟ ꓮꓽ ꓟꓯꓹ ꓔꓯ ꓙꓳ ꓥ ꓠꓴ ꓘꓴꓽ ꓗꓪ ꓗꓷ ꓗꓽ ꓑꓳꓸ ꓛꓳ ꓑꓳꓸ ꓕꓱ ꓡꓰ ꓥꓳ ꓮꓽ ꓟꓯꓹ ꓕꓱ ꓡꓰ ꓕꓱ ꓧꓳ ꓪ꓿ ꓬꓲ ꓚꓽ ꓐꓯ ꓕꓯ ꓥ ꓠꓴ ꓘꓴꓽ ꓗꓪ ꓠꓯꓼ ꓠꓲ ꓧꓶꓸ ꓕꓯ ꓠꓬꓲ ꓘꓳꓼ ꓗꓪ ꓚꓳ ꓡꓰ ꓢꓯꓼ ꓠꓽ ꓢꓯꓼ ꓕꓵꓼ ꓡꓯ ꓐꓯ ꓓꓴ ꓟ ꓐꓯ ꓦ ꓣꓳ ꓧꓪ ꓒꓴ ꓟꓵꓽ ꓗꓪ ꓥ ꓟꓲ ꓟꓳꓸ ꓜꓲꓼ ꓓꓴ ꓓꓽ ꓟ ꓕꓲ ꓗꓳꓼ ꓕꓲ ꓧꓪꓹ ꓪꓽ ꓦ ꓡꓱ ꓢꓴ ꓐꓴ ꓜꓴꓻ ꓗꓪ ꓖꓶ ꓪꓴꓸ ꓡꓰ ꓙꓳˍ ꓕꓯ ꓠꓲ ꓕꓱ ꓡꓱ ꓬꓰ ꓗꓹ ꓡꓯ ꓖꓳ ꓡꓱ ꓬꓰ ꓗꓹ ꓡꓯ ꓐꓯ꓿ ꓖꓳ ꓡꓱ ꓐꓰ ꓖꓳ ꓟ ꓮꓽ ꓙꓵ ꓠꓽ ꓠꓲ ꓘꓳ-ꓪꓲ ꓟ ꓠꓲ ꓘꓳ-ꓪꓲ ꓕꓲ ꓞꓲ ꓗꓴꓸ ꓟ ꓠꓲ ꓮꓽ ꓙꓵ ꓕꓱ ꓡꓱ ꓘꓶꓻ ꓡꓶꓽ ꓦ ꓬꓰ ꓪ꓿ ꓬꓲ ꓦꓬꓼ ꓠꓬꓲ ꓟ ꓠꓲ ꓪꓴꓸ ꓕꓲ ꓠꓬꓲ ꓟ ꓗꓸ ꓟꓽ ꓥ ꓐꓯ ꓖꓶ ꓠꓲ ꓚꓲꓸ ꓟꓶ ꓓꓴ ꓠꓽ ꓠꓲ ꓬꓰ ꓠꓹ ꓥ ꓐꓯ ꓢꓴ ꓠꓲ ꓟꓲꓽ ꓕꓯꓽ ꓢꓲ ꓗꓪ ꓢꓴ ꓟꓳꓸ ꓦ ꓮ ꓐꓶ ꓞꓹ ꓞꓹ ꓓꓵꓽ ꓙꓽ ꓗꓹ ꓓꓴ ꓟ ꓠꓲ ꓠꓯꓸ ꓦꓬꓼ ꓞꓲ ꓠꓲꓹ ꓠꓽ ꓠꓲ ꓟꓽ ꓖꓼ ꓟꓶ ꓓꓴ 2022 ꓘꓳꓼ ꓟ ꓬꓲ ꓟꓶꓽ ꓔꓯ ꓢꓲ ꓗꓪ ꓠꓽ ꓠꓲ ꓧꓪ ꓒꓴ ꓟꓵꓽ ꓗꓪ ꓥ ꓟꓲ ꓥꓪ ꓠꓴꓽ ꓪꓴꓸ ꓡꓰ ꓜꓲꓼ ꓓꓴ ꓓꓽ ꓟ ꓗꓪ ꓖꓶ memorial service ꓟ ꓕꓲ ꓟ remembrance ꓥ anniversary ꓟ ꓪꓴꓸ ꓡꓰ ꓬꓰ ꓓꓴ ꓥ ꓐꓱ ꓫꓬ ꓠꓯ꓿ ꓪꓴꓸ ꓡꓰ ꓠꓲ ꓬꓲ ꓦꓬꓼ ꓠꓬꓲ ꓗꓸ ꓟ ꓠꓽ ꓠꓲ ꓗꓯ-ꓡꓲ-ꓩꓳ-ꓠꓬ ꓗꓪ ꓚꓳ ꓗꓽ ꓑꓳꓸ ꓖꓳ ꓡꓱ ꓖꓰ ꓢꓲ ꓠꓲ ꓬꓲ ꓪꓽ ꓡꓯꓼ ꓫꓵ ꓙꓳ ꓢꓲ-ꓮꓸ-ꓣꓳ ꓪ-ꓫꓲ-ꓕꓴ ꓗꓪ ꓚꓳ ꓗꓳ ꓑꓳꓸ ꓕꓱ ꓡꓱ ꓖꓰ ꓢꓲ ꓡꓲ ꓟ ꓔꓯ ꓜꓲꓽ ꓬꓰ ꓕꓽ ꓠꓽ ꓠꓲ 1921 ꓘꓳꓼ 8 ꓦ ꓟ 13 ꓠꓬꓲ ꓟ ꓠꓲ ꓡꓲ ꓟ ꓔꓯ ꓜꓶꓽ ꓓꓯ ꓬꓲ ꓪ꓿ ꓮ ꓕꓯ ꓙꓳ ꓟꓲꓽ ꓦꓲ ꓓꓽ ꓟ ꓔꓲ ꓪꓴꓸ ꓡꓰ ꓚꓳ ꓠꓬꓹ ꓥ ꓐꓯ ꓢꓲ ꓠꓲ ꓪꓴꓸ ꓗꓪ ꓚꓳ ꓗꓳ ꓐꓴ ꓓꓳ ꓓꓴ ꓟ ꓔ ꓛꓲ ꓓꓳ ꓟ ꓠꓹ ꓐꓷ꓿ ꓪꓴꓸ ꓡꓰ ꓖꓶ ꓜꓶꓽ ꓓꓳ ꓫꓬ ꓠꓲ ꓬꓲ ꓦ ꓣꓳ ꓜꓶꓽ ꓫꓬ ꓠꓲ ꓟꓳ ꓪꓴꓸ ꓡꓰ ꓜꓶꓽ ꓗꓹ ꓠꓬꓹ ꓠꓬꓲꓽ ꓠꓬꓲ ꓛꓲ 8 ꓦ ꓟ 15 ꓠꓬꓲ ꓟ ꓟꓴꓽ ꓗꓷ ꓢ ꓙꓵ ꓕꓯ ꓠꓯ ꓠꓲ ꓮ ꓜ ꓪꓴꓸ ꓡꓰ ꓮ ꓙꓰ ꓟ ꓬꓲ ꓙꓽ ꓟ ꓒꓳ ꓡꓳ ꓒꓳ ꓡꓳ ꓟꓶ ꓢꓲ ꓖꓰ ꓬꓲ ꓪ꓿ ꓮ ꓓꓽ ꓟ ꓔꓯ ꓟꓳꓻ ꓢꓴ ꓮ ꓟꓶ ꓞꓳ ꓟꓳ ꓕꓲ ꓖ ꓕꓲ ꓣꓳ ꓠꓬꓹ ꓢꓲ ꓐꓽ ꓧꓪ ꓒꓴ ꓟꓬ ꓮ ꓠꓯ ꓖꓰ ꓕꓽ ꓠꓽ ꓤ ꓠꓱ ꓟ ꓡꓰ ꓦ ꓐ ꓡꓲ ꓟ ꓙꓳ ꓫꓵ ꓕꓲ ꓣꓳ ꓧꓳꓽ ꓚꓪ ꓕꓲ ꓣꓳ ꓕꓱ ꓠꓽ ꓠꓻ ꓫꓵꓽ ꓠꓻ ꓙꓰ ꓡꓰ ꓕꓱ ꓡꓰ ꓙꓳ ꓫꓬ ꓠꓲ ꓬꓲ ꓪꓽ ꓔꓯ ꓟꓲ ꓠꓯ ꓗꓪ ꓟꓽ ꓟꓳꓻ ꓧꓳꓽ ꓡ ꓡꓰ ꓟꓽ ꓢꓷꓸ ꓐꓯ ꓢꓲ ꓠꓬꓲ ꓐꓲ ꓓꓳ ꓢꓴ ꓟ ꓬꓲ ꓥꓳꓽ ꓟꓽ ꓜꓯꓼ ꓐꓯˍ ꓟ ꓮꓽ ꓘꓶꓸ ꓠꓲꓹ ꓟ ꓥꓳ ꓡꓯꓽ ꓘꓳ ꓢꓲ ꓪꓴꓸ ꓡꓰ ꓬꓲ ꓪꓽ ꓔꓯ ꓪꓴ-ꓢ ꓟꓲꓽ ꓬꓰ ꓐꓯ ꓕꓽ ꓖꓬ ꓮ ꓡꓲ ꓟꓽ ꓬꓲ ꓪ ꓐꓯ ꓢꓲ ꓪꓴꓸ ꓡꓰ ꓖꓰ ꓝꓲ ꓫꓬ ꓐꓴ꓿ ꓮ ꓕꓽ ꓪꓴꓸ ꓡꓰ ꓖꓰ ꓗꓷ ꓕꓽ ꓠꓲ ꓚꓪ ꓗꓪ ꓜꓲ ꓟꓵꓽ ꓑ ꓕꓽ ꓐꓯˍ ꓟ ꓗꓪ ꓠꓯꓼ ꓠꓲ 12 ꓦ ꓟ 23 ꓠꓬꓲ ꓕꓽ ꓛꓲ ꓪ ꓐꓯ ꓓꓴ ꓟ ꓬꓲ ꓪꓽ ꓕꓳ ꓶ ꓠꓯꓼ ꓠꓲ ꓪꓴꓸ ꓡꓰ ꓐꓳ ꓦ ꓐꓷˍ꓿ ꓮ ꓕꓽ ꓪꓴꓸ ꓟ ꓠꓯꓼ ꓟꓳ 8 ꓦ 9 ꓦ 10 ꓦ 11 ꓦ 12 ꓦ ꓐꓯ ꓕꓽ ꓦ ꓐ ꓡꓲ ꓟ ꓛꓲ ꓔꓲ ꓮ ꓡ ꓪꓴꓸ ꓡꓰ ꓗꓹ ꓬꓲ ꓐꓷ꓿ ꓕꓲ ꓙ ꓖꓴ ꓡꓱꓸꓼ ꓗꓪ꓿ ꓕꓲ ꓙ ꓖꓴ ꓡꓱꓸꓼ ꓗꓪ ꓥꓳ ꓠꓯ꓿ ꓮ ꓟꓶ ꓡꓲ ꓟ ꓗꓪ ꓚꓳ ꓜꓲꓽ ꓔꓯ ꓚꓪ ꓮ ꓟꓶ ꓪꓲ-ꓬꓯ-ꓠ ꓗ ꓑꓳꓸ ꓕꓲ ꓕꓱ ꓕꓲ ꓧꓶꓽ ꓟꓬ ꓝꓸ ꓬꓰ ꓟ ꓗꓪ ꓪꓴꓸ ꓗꓪ ꓠꓽ ꓬꓰ ꓐꓷ ꓡꓰ꓿ ꓪꓴꓸ ꓔ ꓗꓪ ꓚꓳ ꓠꓲ ꓟꓯꓼ ꓕ ꓟ ꓮ ꓔꓲ ꓜꓲꓽ ꓜꓲꓽ ꓩꓴ ꓟꓯꓼ ꓕ ꓟ ꓚꓪ ꓘꓴꓲ ꓟꓲ ꓗꓪ ꓛꓲ ꓔꓯ ꓘꓴꓲ ꓟꓲ ꓗꓪ ꓚꓳ ꓠꓲ ꓮ ꓟꓳꓽ ꓟ ꓥ ꓬꓲ ꓪꓽ ꓦꓬꓼ ꓠꓬꓲ ꓮ ꓟꓳꓽ ꓟ ꓘꓶꓸ ꓜꓲꓽ ꓫꓬ ꓠꓲ ꓪꓴꓸ ꓔ ꓮ ꓟꓳꓽ ꓟ ꓔꓯ ꓮ ꓫꓬ ꓫꓵꓽ ꓶꓻ ꓤ ꓟ ꓪꓴꓸ ꓡꓰ ꓚꓰ ꓢꓲ ꓪꓴꓸ ꓡꓰ ꓖꓰ ꓠꓬ ꓗꓪ ꓜꓲ ꓟꓯꓼ ꓪꓴꓸ ꓡꓰ ꓓꓯ ꓛꓲ ꓕꓽ ꓠꓲ ꓮ ꓡ ꓦ ꓐ ꓡꓲ ꓟ ꓛꓲ ꓗꓹ ꓬꓲ ꓐꓷ꓿ ꓮ ꓐꓯ ꓠꓲ 12 ꓐꓲ ꓣꓳ ꓫꓵꓽ ꓥꓳ ꓐꓷˍ ꓥꓳ ꓡꓰ꓿ ꓗꓪ ꓜꓲ ꓟꓯꓼ ꓛꓲ ꓕꓲ ꓟ 12 12 ꓦ 23 ꓠꓬꓲ ꓟ ꓔꓯ ꓠꓲ ꓗꓹ ꓗꓹ ꓐꓲ ꓣꓳ ꓫꓵꓽ ꓑ ꓕꓽ ꓗꓪ ꓛꓲ ꓪ ꓐꓯ ꓓꓴ ꓟ ꓪꓴꓸ ꓡꓰ ꓙꓳ ꓪꓴꓸ ꓡꓰ ꓖꓶ ꓓꓳ ꓡꓳ ꓐꓯ ꓓꓴ ꓟ ꓠꓯꓼ ꓠꓲ 8 ꓦ ꓟ 13 ꓠꓬꓲ ꓟ ꓠꓲ ꓪꓴꓸ ꓡꓰ ꓓꓯ ꓖꓰ ꓪ ꓡꓲ ꓟ ꓔꓯ ꓮ ꓟꓶ ꓡꓰ ꓟꓸ ꓒ ꓠꓴ ꓡꓲ ꓢꓴ ꓐꓴ ꓔꓯ ꓡꓯꓼ ꓫꓵ ꓢꓯꓼ ꓖꓶ ꓠ ꓔꓳꓸ ꓫꓵ ꓕꓱ ꓠ ꓔꓳꓸ ꓫꓵ ꓬꓲ ꓐꓶ ꓮ ꓡꓲ ꓫꓵ ꓙꓳ ꓥ ꓢꓲ꓿ ꓕꓲ ꓣꓳ ꓕꓲ ꓟꓵꓽ ꓥꓳ ꓫꓬ ꓠꓲ ꓢꓯꓼ ꓖꓶ ꓠ ꓔ ꓓꓴ ꓟ ꓖꓶ ꓮ ꓡ ꓟꓽ ꓫꓱꓸ ꓧꓳ ꓓꓳ꓿ ꓪꓴꓸ ꓡꓰ ꓥ ꓟꓲ ꓮ ꓡꓲ ꓕꓲ ꓒꓳꓹ ꓗꓪ ꓖꓶ ꓡꓳꓸ ꓠꓬꓲ ꓕꓽ ꓠꓽ ꓠꓲ ꓥ ꓠꓴ ꓮ ꓑ ꓐꓴ ꓦꓬꓼ ꓠꓬꓲ ꓗꓪ ꓛꓳ ꓕ ꓑꓳꓸ ꓥ ꓠꓴ ꓟꓳꓻ ꓓꓴ ꓟ ꓐꓰ ꓜꓻ ꓠꓬꓲ ꓟꓶ ꓓꓴ ꓟ ꓔꓯ ꓐꓯ ꓕꓽ ꓮ ꓡꓲ ꓕꓲ ꓣꓳ ꓟ ꓔꓯ ꓖꓶ ꓢꓯꓼ ꓖꓶ ꓓꓴ ꓟ ꓣꓳ ꓠꓬ ꓪꓴ-ꓢ ꓐꓯ ꓘꓶ ꓢꓷꓸ ꓡ ꓘꓳ ꓣꓴ ꓗꓷ ꓦ ꓡꓱ ꓢꓴ ꓕꓱ ꓡꓱ ꓬꓰ ꓗꓷ ꓡ ꓟ ꓗꓪ ꓛꓳ ꓕ ꓑꓳꓸ ꓠꓽ ꓠꓲ ꓪꓴꓽ ꓡ ꓟꓴ ꓡ ꓓꓴ ꓟ ꓦ ꓕꓲ ꓔꓱꓹ ꓗꓪ ꓚꓳ ꓪꓴꓸ ꓔꓴ ꓢꓲ ꓠꓲ ꓦ ꓟ ꓪꓴꓽ ꓡ ꓟꓴ ꓡ ꓟ ꓡꓰ ꓐꓰ ꓧꓪꓽ ꓗꓳ ꓓꓴ ꓕꓲ ꓑꓳ ꓗꓸ ꓥ ꓟꓲ ꓡꓯꓼ ꓫꓴ ꓕꓱ ꓡꓱ ꓪꓴꓽ ꓡ ꓟꓴ ꓡ ꓐꓷ꓿ ꓬꓲ ꓪꓴꓸ ꓠꓽ ꓕꓲ ꓘꓹ ꓗꓪ ꓠꓬꓲ ꓡꓰ ꓠꓬꓲ ꓟꓽ ꓗꓴꓸ ꓥꓪꓽ ꓦꓲ ꓡꓰ ꓠꓬꓲ ꓟꓽ ꓠ ꓧꓹ ꓧꓳ ꓞꓳ ꓡꓯꓼ ꓧꓳ ꓥ꓿ ꓗꓸ ꓠꓯꓸ ꓠꓽ ꓠꓲ ꓦ ꓡꓱ ꓡꓳ ꓐꓯ ꓕꓯ ꓠꓲ ꓗꓷ ꓬꓲ ꓦ ꓦꓲ ꓠꓬꓲꓽ ꓦ ꓦꓲ ꓡꓲ ꓦ ꓦꓲ ꓗꓷ ꓕꓲ ꓘꓹ ꓕꓱ ꓡꓱ ꓬꓰ ꓗꓴꓸ ꓬꓲ ꓑꓯꓽ ꓬꓲꓼ ꓡꓯ ꓐꓯ ꓡꓰ ꓖꓪ ꓙꓱ ꓧꓳ ꓙꓲ ꓧꓶꓸ ꓕꓯ ꓦꓲ ꓠꓬꓲ ꓪꓴꓸ ꓡꓰ ꓟꓽ ꓔ꓿ ꓟꓽ ꓦ ꓡꓱ ꓢꓴ ꓘꓴꓽ ꓗꓪ ꓪꓴꓸ ꓡꓰ ꓬꓰ ꓟꓽ ꓠ ꓐꓱ ꓫꓵ꓿ ꓮ ꓟꓶ ꓣꓳ ꓢꓷꓸ ꓔ ꓟ ꓡꓰ ꓐꓰ ꓜꓲꓼ ꓓꓴ ꓬꓰ ꓕꓯ ꓠꓲ ꓠꓴ ꓪꓽ ꓦ ꓡꓱ ꓢꓴ ꓘꓴꓽ ꓗꓷ ꓮ ꓕꓽ ꓛꓶꓻ ꓗꓸ ꓧꓪ ꓙꓳ ꓕꓲ ꓫꓵꓽ ꓙꓲ ꓒꓶ ꓬꓲꓼ ꓢꓲ ꓠꓲ ꓓꓶꓽ ꓡꓯꓽ ꓧꓪ ꓙꓳ ꓟꓽ ꓙꓳ ꓗꓷ ꓥ ꓠꓴ ꓔꓴ ꓗꓪ ꓟꓯꓼ ꓡꓳꓸ ꓟꓽ ꓡꓳꓸ ꓙꓲꓽ ꓡꓰ ꓟꓽ ꓙꓳ ꓡꓯꓼ ꓐꓯ ꓢꓴ ꓟ ꓡꓰ ꓪꓴꓸ ꓡꓰ ꓗꓪ ꓛꓲ ꓪꓽ ꓡꓰ ꓮꓽ ꓘꓶꓸ ꓕꓱ ꓡꓰ ꓢꓷꓸ ꓙ ꓟꓳ ꓙ ꓓꓴ ꓙꓳ ꓐꓷ꓿ ꓖꓳ ꓡꓱ ꓠꓬꓲ ꓕꓱ ꓟ ꓣꓳ ꓡꓲ ꓢꓴ ꓐꓯ ꓕꓽ ꓠꓽ ꓠꓲ ꓪꓴ-ꓢ ꓐꓱ ꓶ ꓐꓯ ꓓꓴ ꓟ ꓖꓶ ꓕꓽ ꓟꓲ ꓝꓲ ꓡꓯ꓿ ꓣꓳ ꓔꓯ ꓪꓴ-ꓢ ꓠꓲ ꓢꓯꓼ ꓖꓶˍ ꓟ ꓡꓰ ꓐꓰ ꓟꓴ ꓡ ꓠꓹ ꓟ ꓦꓬꓼ ꓠꓬꓲ ꓗꓪ ꓮ ꓡꓲ ꓢꓯꓼ ꓕꓵꓼ ꓠ ꓔ ꓐꓯ ꓖꓶ ꓠꓲ ꓪꓴ-ꓢ ꓐꓯ ꓘꓶ ꓟ ꓵ ꓓꓴ ꓟ ꓕꓽ ꓠꓽ ꓗꓷ ꓡꓯ ꓬꓲꓼ ꓤ ꓠꓬꓲ ꓤ ꓐꓴ ꓐꓯ ꓓꓴ ꓟ ꓕꓱ ꓡꓱ ꓮꓽ ꓘꓶꓸ ꓢꓯꓼ ꓖꓶ ꓠꓲꓹ ꓫꓵˍ ꓥ꓿ ꓪꓴ-ꓢ ꓐꓯ ꓘꓶ ꓟ ꓡꓯꓼ ꓫꓵ ꓕꓲ ꓟꓽ ꓵ ꓥꓳ ꓐꓯ ꓐꓯ ꓠꓲ ꓢꓴ ꓠꓲ ꓖꓪꓽ ꓢꓲ ꓣꓳ ꓔꓯ ꓕꓱ ꓡꓱ ꓖꓪꓽ ꓚ ꓡ ꓓꓴ ꓟ ꓠꓽ ꓠꓲ ꓥ ꓠꓽ ꓥ ꓐꓯ ꓢꓯ ꓣꓳ ꓚꓲ ꓛꓬ ꓗꓷ ꓕꓱ ꓡꓱ ꓵ ꓤ ꓢꓲ ꓠꓲ ꓕꓶꓻ ꓬꓰ ꓥ꓿ ꓧꓶꓽ ꓟꓵꓽ ꓗꓪ ꓗꓷ ꓠꓲ ꓬꓲ ꓪꓽ ꓗꓸ ꓠꓯꓸ ꓗꓸ ꓟꓲ ꓟꓳ ꓬꓲ ꓪꓽ ꓕꓲ ꓫꓵꓽ ꓬꓰ ꓡꓰ ꓐꓯ ꓢꓳ ꓓꓴ ꓙꓳ ꓓꓴ ꓗ ꓡ ꓕꓯ ꓠꓲ ꓚꓲ ꓛꓬ ꓵ ꓐ ꓡ ꓢꓴ ꓔꓯ ꓠꓲ ꓠꓬꓽ ꓠꓲ ꓕꓲ ꓕꓶꓻ ꓬꓰ ꓐꓷˍ꓿ ꓟꓸ ꓒ ꓠꓲ ꓪꓴꓸ ꓡꓰ ꓐꓯ ꓙꓳ ꓐꓯ ꓢꓲ ꓙꓳ ꓕꓲ ꓘꓶꓽ ꓟ ꓔꓯ ꓡꓰ ꓪꓴꓸ ꓡꓰ ꓘꓳ ꓣꓴ ꓠꓬꓹ ꓔꓯ ꓠꓲ ꓦ ꓠꓽ ꓦ ꓡꓱ ꓐꓯ ꓖꓶ ꓠꓲ ꓪꓴꓽ ꓡ ꓟꓴ ꓡ ꓓꓴ ꓟ ꓪꓴꓸ ꓠꓬꓲ ꓢꓯꓼ ꓟꓽ ꓙꓳ ꓡ꓿ ꓪꓴꓸ ꓡꓰ ꓠꓬꓲ ꓣꓳ ꓡꓲ ꓢꓴ ꓬꓲꓼ ꓤ ꓠꓬꓲ ꓤ ꓐꓴ ꓮꓽ ꓙꓵ ꓔꓯ ꓢꓯꓼ ꓖꓴ ꓠꓲꓹ ꓫꓵ ꓓꓴ ꓟ ꓠꓲ ꓪꓴ-ꓢ ꓐꓯ ꓘꓶ ꓟ ꓠꓲ ꓟꓽ ꓵ ꓠꓽ ꓠꓲ ꓕꓽ ꓗ ꓡꓰ ꓝꓲ꓿ ꓖꓼ ꓟꓶ ꓡꓲ ꓢꓴ ꓥꓳꓽ ꓟ ꓟꓽ ꓢꓷꓸ ꓣꓳ ꓐꓯ ꓖꓶ ꓡꓲ ꓢꓴ ꓥꓳꓽ ꓚꓳ ꓖꓶ ꓡꓯꓼ ꓫꓵ ꓵ ꓓꓴ ꓬꓰ ꓡꓯ꓿ ꓕꓱ ꓟꓽ ꓗꓴꓸ ꓐꓯ ꓖꓶ ꓠꓲ ꓮ ꓟꓶ ꓬꓲ ꓢꓯꓼ ꓡꓴꓽ ꓗꓷ ꓔꓳꓸ ꓫꓵꓽ Faith Comes by Hearing ꓐꓯ ꓟ ꓪꓴ ꓫꓵꓽ ꓗꓪ ꓚꓳ ꓖꓶ ꓓꓻ ꓡꓳꓼ ꓖꓶ ꓬꓰ ꓙꓲˍ ꓥ꓿ ꓬꓲ ꓟꓶꓽ ꓕꓲ ꓘꓶꓽ ꓠꓲ ꓠꓴ ꓮꓸ ꓫꓵ ꓗꓴꓷꓼ ꓗꓪ ꓔꓬ ꓠꓬ ꓖꓳ ꓫꓵꓽ ꓗꓴꓷꓼ ꓗꓪ ꓟ ꓥꓳꓽ ꓠꓴ ꓢꓷꓸ ꓔ ꓥꓳ ꓐꓯ ꓠꓬ ꓖꓳ ꓟ ꓗꓪ ꓚꓳ ꓘꓳꓽ ꓠꓽ ꓵ ꓓꓻ ꓟꓽ ꓓ ꓖꓶ ꓪꓴ-ꓢ ꓐꓯ ꓘꓶ ꓟ ꓵ ꓡꓯ꓿ ꓳ ꓟ ꓙꓳˍ ꓥꓳ ꓐꓯ ꓠꓲ ꓬꓰ-ꓢꓴ ꓙꓲ-ꓢꓴ ꓠꓲ ꓐꓯ ꓪꓽ ꓡꓰ ꓥꓪ ꓐꓯ ꓘꓶ ꓔꓯ ꓠ ꓠꓽ ꓢꓲ ꓛꓳ ꓢꓴ ꓥ ꓕꓽ ꓠꓽ ꓠꓲ ꓮ ꓑꓸ ꓕꓯꓽ ꓢꓲ ꓗꓪ ꓦꓲ ꓫꓬꓹ ꓢꓴ ꓡꓰ ꓐꓰ ꓥꓳ ꓙꓳ꓿ ꓟꓲꓽ ꓦꓲ ꓮ ꓡꓲ ꓫꓵꓽ ꓙꓱꓼ ꓡ ꓖꓶ꓾ ꓣꓳ ꓥꓳꓽ ꓔꓯ ꓙꓱꓼ ꓡ ꓖꓶ꓾ ꓣꓳ ꓞꓳ ꓫꓵꓽ ꓔꓯ ꓙꓱꓼ ꓡ ꓖꓶ꓾ ꓣꓳ ꓗꓴꓷꓼ ꓔꓯ ꓙꓱꓼ ꓡ ꓖꓶ꓿ ꓮ ꓡꓲ ꓥ ꓟꓲ ꓧꓪꓸ ꓢꓯꓼ ꓟ ꓬꓰ ꓬꓲ ꓚꓰ ꓠꓽ ꓠꓲ ꓖꓳ ꓗꓪ ꓢꓲ ꓥꓳ ꓔ ꓓꓴ ꓬꓰ ꓡꓯ ꓐꓰ ꓢꓯꓼ ꓖꓶ ꓓꓴ ꓟ ꓪꓴ-ꓢ ꓐꓯ ꓘꓶ ꓕꓲ ꓘꓶꓽ ꓗꓪ ꓔꓯ ꓡꓰ ꓢꓯꓼ ꓖꓶ ꓠꓲꓹ ꓫꓵˍ ꓥ꓿ ꓟꓲ ꓟꓲ ꓕꓲ ꓡꓰ ꓡꓲ ꓢꓴ ꓦꓯꓸ ꓗꓪ ꓐꓰ ꓔ ꓠ ꓠꓬꓲ ꓘꓶꓽ ꓔꓯ ꓕꓲ ꓡꓰ ꓓꓽ ꓔꓳꓹ ꓗꓷ ꓡ ꓠꓬꓲ ꓟꓸ ꓒ ꓔꓯˍ ꓟꓲ ꓮꓽ ꓘꓶꓸ ꓫꓸ ꓟꓳ ꓪ꓿ ꓖꓳ ꓡꓱ ꓠꓬꓲ ꓮ ꓗꓪ ꓛꓲ ꓛꓲ ꓔꓬ ꓟ ꓕꓱ ꓐꓯ ꓔꓯ ꓠ ꓠꓹ ꓪ ꓢꓴ ꓣꓳ ꓡꓲ ꓢꓴ ꓬꓲꓼ ꓤ ꓠꓬꓲ ꓤ ꓐꓴ ꓮ ꓗꓪ ꓔꓬ ꓖꓶ ꓠꓲ ꓗꓷ ꓕꓱ ꓡꓱ ꓧꓪꓸ ꓧꓪ ꓕꓲ ꓘꓶꓽ ꓐꓯ ꓩꓴ ꓡ ꓥꓳ꓿ ꓣꓳ ꓠꓬ ꓕꓲ ꓣꓳ ꓕꓲ ꓟꓵꓽ ꓔꓬ ꓥꓳ꓿ ꓗꓴꓸ ꓙꓲ ꓖꓶ ꓕꓲ ꓣꓳ ꓕꓲ ꓟ ꓕꓱ ꓡꓱ ꓔ ꓪ ꓡꓰ ꓟꓳꓻ꓿ ꓖꓳ ꓡꓱ ꓖꓶ ꓠꓲꓹ ꓟ ꓠꓬ ꓕꓱ ꓡꓱ ꓥꓳ ꓟ ꓬꓲꓼ ꓤ ꓠꓬꓲ ꓤ ꓐꓴ꓿ ꓮ ꓟꓶ ꓣꓳ ꓮꓽ ꓟꓬꓹ ꓘꓳꓼ ꓕꓱ ꓡꓱ ꓔ ꓧꓳꓽ ꓔꓬ ꓗꓳꓸ ꓡ ꓠꓬꓲ ꓪꓴ-ꓢ ꓔꓯ ꓟꓲ ꓫꓸ ꓟꓳ꓿ ꓡ ꓠꓹ ꓟ ꓦꓬꓼ ꓠꓬꓲ ꓗꓪ ꓥ ꓟꓲ ꓪꓴ-ꓢ ꓡꓰ ꓡꓳꓸ ꓙ ꓝꓲ ꓢꓲ ꓠꓬꓲ ꓜꓶꓻ ꓦꓬꓼ ꓠꓬꓲ ꓗꓸ ꓘꓳꓼ ꓡ ꓕꓽ ꓠꓽ ꓠꓲ ꓮ ꓕꓲ ꓧꓪꓹ ꓧꓪ ꓜꓲꓼ ꓓꓴ ꓗꓪ ꓖꓶ ꓡꓯꓼ ꓫꓴ ꓕꓱ ꓡꓱ ꓟꓳꓻ ꓡꓯꓽ ꓘꓳ ꓡꓯ ꓐꓰ ꓥꓳ ꓡꓳꓸ ꓢꓲ ꓠꓬꓲ ꓢꓲ ꓒꓽ ꓠꓯꓸꓼ ꓗꓪ ꓧꓪꓸ ꓧꓪ ꓕꓱ ꓡꓱ ꓐꓯ ꓩꓴ ꓡ ꓥꓳ꓿ ꓧꓪꓸ ꓧꓪ꓿